ꓦ ꓡꓳ꓾ ꓠꓲꓹ ꓠꓵ ꓟ ꓬꓲꓼ ꓤ ꓠꓽ ꓐꓴ ꓮꓽ ꓙꓵ ꓢꓲ ꓔꓯ ꓕꓲ ꓧꓪ ꓣꓳ ꓡꓲ ꓢꓴ ꓓꓳ ꓫꓴ ꓐꓯ ꓒꓬꓱ ꓔꓶ ꓡꓲ ꓢꓴ ꓜꓶ The Lisu Times ꓗꓪ ꓐꓰ ꓝꓮꓲ ꓕꓲ ꓧꓪ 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 ꓐꓰ ꓐꓯ ꓢꓲ ꓠꓬꓲ ꓠꓬꓲꓸ ꓠꓬꓲ ꓬꓲ ꓫꓵꓼ ꓓꓳꓽ ꓔꓯ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓴ ꓔꓯ ꓠꓽ ꓓꓳ ꓓꓴ ꓬꓲ ꓡꓯ꓿ ꓬꓲ ꓫꓵꓼ ꓓꓳꓽ ꓬꓲ ꓪꓴꓸ ꓕꓲ ꓟ ꓗꓪ ꓠꓽ ꓠꓲ ꓒꓬꓹ ꓐꓯˍ ꓟ ꓡꓳ ꓒꓱ ꓕꓲ ꓟ ꓗꓪ ꓜꓽ ꓟꓶ ꓜꓽ ꓕꓲ ꓣꓳ ꓢꓲ ꓜꓲ ꓐꓲ ꓔꓲ ꓢꓲ ꓣꓳ ꓐꓰ ꓐꓯˍ ꓟ ꓓꓳ ꓚ ꓟꓸ ꓖꓶ ꓩꓴ ꓡ ꓥꓳ꓿ 2022 ꓘꓳꓼ 4 ꓦ ꓟ 21 ꓠꓬꓲ ꓕꓽ ꓢ ꓙꓵꓹ ꓛꓲ ꓕꓽ ꓟꓶꓽ ꓦ ꓘꓶꓸ ꓜꓯꓼ ꓡ ꓢꓲ ꓠꓬꓲ ꓒꓬꓹ ꓐꓯˍ ꓟ ꓡꓳ ꓒꓱ ꓕꓲ ꓟ ꓟ ꓗꓪ ꓟꓬꓽ ꓗꓸ ꓔ ꓐꓯˍ ꓟ ꓕꓲ ꓟ ꓗꓪ ꓠꓽ ꓠꓲ ꓢꓲ ꓜꓲ ꓐꓱ ꓠꓲ ꓟꓲꓽ ꓦꓲ ꓙꓲꓽ ꓠꓬ ꓘꓶꓸ ꓕꓲ ꓗ ꓡ ꓢꓲ ꓠꓬꓲ ꓜꓽ ꓟꓶ ꓜꓽ ꓕꓲ ꓣꓳ ꓢꓲ ꓜꓲ ꓐꓱ ꓔꓲ ꓢꓲ ꓣꓳ꓿ ꓖꓳ ꓡꓱ ꓠꓬꓲ ꓖꓳ ꓗꓪ ꓫꓵꓻ ꓢꓴ ꓬꓲ ꓧꓪꓽ ꓗꓳ ꓓꓵꓽ ꓔꓯ ꓠꓬ ꓠꓲ ꓘꓯ ꓔꓬ ꓞꓳ ꓡꓱ ꓬꓲꓻ ꓙ ꓜꓴ ꓠꓲ ꓬꓲꓻ ꓙ ꓢꓲ ꓠꓬꓲ ꓖꓳ ꓙ ꓢꓲ ꓠꓬꓲ ꓠꓯ ꓞꓲ ꓦꓲ ꓗꓪ ꓦ ꓩꓴ ꓐꓰ ꓐꓯˍ ꓡꓳ꓿ ꓬꓲ ꓫꓵꓼ ꓓꓳꓽ ꓠꓬꓲꓽ ꓟ ꓕꓲ ꓟ ꓗꓪ ꓠꓽ ꓠꓲ ꓡꓯ ꓑꓸ ꓓꓳ ꓢ ꓡꓲ ꓙꓲ ꓟꓵꓽ ꓗꓪ ꓙꓵꓽ ꓟꓽ ꓚꓴꓸ ꓚꓲ ꓠꓹ ꓟ PDF 16 ꓜꓴ ꓡꓰ ꓕꓳ ꓪꓳꓽ ꓓꓳ ꓩꓴ ꓡꓳ ꓐꓰ ꓐꓯˍ ꓟ ꓓꓳ ꓚ ꓟꓸ ꓖꓶ ꓩꓴ ꓡ ꓥꓳ꓿ ꓡꓯ ꓑꓸ ꓓꓳ ꓢ ꓡꓲ ꓙꓲ ꓟꓵꓽ ꓗꓪ ꓙꓵꓽ ꓟꓽ ꓚꓴꓸ ꓚꓲ ꓠꓹ ꓟ PDF 16 ꓜꓴ ꓡꓰ ꓙꓴ ꓗ ꓕꓳ ꓶ ꓕꓲ ꓚꓳꓸ ꓠꓬꓲꓸ ꓠꓬꓲ 2022 ꓘꓳꓼ 4 ꓦ ꓟ 21 ꓠꓬꓲ ꓕꓽ ꓐꓳ ꓩꓴ ꓡ ꓡꓳ꓿ ꓙꓴ ꓗ ꓕꓳ ꓶ ꓗꓪ ꓐꓳ ꓔ ꓟ ꓠꓽ ꓠꓲ ꓟꓬ ꓟ ꓟꓯꓼ ꓐꓱ ꓶ ꓒꓴ ꓧꓪ ꓙˍ ꓟ ꓶꓻ ꓡꓯꓼ ꓜꓴ ꓮꓽ ꓙꓵ ꓠꓽ ꓠꓹ ꓔ ꓡꓳ꓿ ꓕꓲ ꓗꓴꓷꓼ ꓡꓱꓸꓼ ꓗꓪ ꓫꓸ ꓙꓵ ꓔꓬ ꓟ ꓗꓪ ꓠꓴ ꓪꓽ ꓶꓻ ꓡꓯꓼ ꓬꓰ ꓢꓲ ꓠꓬꓲ ꓟꓬ ꓟ ꓟꓯꓼ ꓔꓯ ꓔꓳꓹ ꓙˍ ꓟ ꓬꓰ ꓟꓽ ꓓ ꓐꓰ ꓐꓳ ꓔ ꓡꓳ꓿ ꓝꓮꓲ ꓕꓲ ꓟꓬ ꓟꓽ ꓞꓲ ꓮ ꓟꓶ ꓕꓲ ꓘꓶꓽ ꓐꓳ ꓔ ꓓꓴ ꓟ ꓠꓽ ꓠꓲ ꓮ ꓡꓲ ꓕꓲ ꓜꓴ ꓙꓵꓽ ꓚꓴꓸ ꓠꓲꓹ ꓫꓵ ꓢꓲ ꓠꓬꓲ ꓪꓴꓸ ꓔꓴˍ ꓠꓬꓲ ꓖꓳ ꓗꓪ ꓢꓰꓼ ꓡ ꓓꓴ ꓥꓳ ꓐꓰ ꓐꓯ ꓔ ꓡꓳ꓿ ꓖꓳ ꓗꓪ ꓧꓶꓽ ꓗꓴꓷꓼ ꓗꓪ ꓐꓰ ꓙꓵꓽ ꓚꓴꓸ ꓔꓬ ꓟ ꓪꓳ ꓑꓺꓳ ꓬꓰ ꓢꓲ ꓗꓳ ꓟꓲ ꓠꓲ ꓥ ꓟꓲ ꓖꓳ ꓗꓪ ꓟꓲꓽ ꓬꓰ ꓔꓬ ꓟ ꓥ ꓡꓳ꓿ ꓮ ꓟꓶ ꓠꓽ ꓠꓲ ꓟꓬ ꓟ ꓗꓴꓷꓼ ꓗꓪ ꓙꓳˍ ꓟ ꓧꓶꓽ ꓒ ꓗꓴꓷꓼ ꓶꓻ ꓡꓯꓼ ꓬꓰ ꓚꓱꓹ ꓔꓯ PDF ꓡꓰ ꓗꓽ ꓔ ꓓꓴ ꓪꓴꓸ ꓔꓴ ꓩꓴ ꓡ ꓟ ꓥ ꓡꓳ꓿ ꓓꓳ ꓫꓵ ꓢ ꓟ ꓕꓲ ꓟ ꓗꓪ ꓠꓽ ꓠꓲ ꓬꓲ-ꓢꓷ-ꓡꓰ ꓗꓴꓷꓼ ꓒꓴ ꓞꓳ ꓦꓲ ꓚꓰ ꓗꓪ ꓧꓶꓽ ꓒ ꓒꓴ 2.6 ꓐꓲ-ꓡꓲ-ꓬꓴ ꓫꓬꓻ ꓔꓬ ꓟ ꓓꓳ ꓚ ꓟꓸ ꓖꓶ ꓩꓴ ꓡ ꓥꓳ꓿ ꓬꓲ-ꓢꓷ-ꓡꓰ ꓗꓴꓷꓼ ꓠꓬꓲ ꓮ ꓕꓽ ꓟ ꓚꓰ ꓧꓶꓽ ꓒ ꓒꓴ 2.6 ꓐꓲ-ꓡꓲ-ꓬꓴ ꓔꓯ ꓗꓴꓷꓼ ꓒꓴ ꓞꓳ ꓦꓲ ꓚꓰ ꓗꓪ ꓪꓴꓽ ꓫꓬ ꓗꓷꓳ ꓐꓰ ꓐꓴ-ꓡꓴ-ꓐꓷ ꓓꓳ ꓗꓪ ꓐꓳ ꓔ ꓡꓳ꓿ ꓥ ꓪ ꓬꓲ-ꓢꓷ-ꓡꓰ ꓗꓴꓷꓼ ꓗꓪ ꓟ ꓬꓲ-ꓢꓷ-ꓡꓰ ꓗꓴꓷꓼ ꓒꓴ ꓞꓳ ꓦꓲ ꓚꓰ ꓗꓪ ꓮ ꓡꓲ ꓗꓹ ꓢꓲ ꓠꓲ ꓧꓶꓽ ꓒ ꓒꓴ ꓕꓲ ꓕꓲ ꓟ ꓟ ꓗꓷ ꓢꓯꓼ ꓐꓯ ꓔ ꓠꓯ ꓠꓲ ꓒꓴ ꓞꓳ ꓦꓲ ꓒꓴ ꓓꓵꓽ ꓡ ꓚꓱꓹ ꓥ ꓠꓬꓲ ꓐꓵꓽ ꓡ ꓚꓱꓹ ꓬꓲ ꓡꓲꓽ ꓬꓲ ꓒꓲꓼ ꓙꓵꓽ ꓗ ꓡꓶꓸ ꓩ ꓟ ꓥ ꓡꓳ ꓐꓰ Bank of Israel ꓗꓪ ꓟ ꓙꓵꓽ ꓢꓴ ꓠꓬꓲꓸ ꓣꓳ ꓕꓲ ꓣꓳ ꓮꓯ-ꓓ-ꓣꓴ ꓮꓲ-ꓐꓲ ꓡꓰ ꓐꓯ ꓡꓳ꓿ ꓧꓶꓸ ꓕꓯ ꓗꓪ ꓠꓽ ꓠꓲ ꓬꓲ-ꓢꓷ-ꓡꓰ ꓗꓴꓷꓼ ꓗꓪ ꓠꓽ ꓠꓲ ꓪꓽ ꓒꓴ ꓒꓴ ꓥ ꓠꓯ ꓓꓳ-ꓡ ꓐꓰ ꓬꓳ-ꓣꓳ ꓒꓴ ꓕꓱ ꓡꓱ ꓔꓳꓸ ꓫꓬꓼ ꓡꓰ ꓫꓸ ꓫꓵꓽ ꓥ꓿ ꓖꓳ ꓡꓱ ꓥ ꓟꓲ ꓮ ꓟꓶ ꓠꓽ ꓠꓲ ꓧꓶꓽ ꓗꓴꓷꓼ ꓗꓪ ꓟ ꓒꓴ ꓥ ꓟꓲ ꓕꓱ ꓡꓰ ꓫꓬꓹ ꓪꓴꓸ ꓔꓴ ꓡ ꓟ ꓥ ꓡꓳ꓿